ꓕꓲ ꓟꓴ ꓡꓰ ꓕꓲ ꓟꓴ ꓗꓪ ꓔꓬ ꓟ ꓮꓽ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓹ ꓧꓪ꓿ ꓟꓲ ꓟꓲ ꓥꓯ ꓪꓴ-ꓢ ꓐꓯ ꓘꓶ ꓫꓵꓽ ꓫꓬ ꓕꓳ ꓶ ꓔꓯ ꓓ-ꓪꓴ ꓕꓯ ꓮ ꓡꓲ ꓐꓲ ꓐꓳ ꓔ ꓮ ꓕꓯ ꓫꓸ ꓛꓱꓼ ꓡ ꓐꓯˍ ꓟ ꓔꓯ ꓢꓯꓼ ꓖꓶ ꓩꓴ ꓡ ꓥꓳ꓿ ꓮ ꓟꓶ ꓣꓳ ꓔꓬ ꓟ ꓕꓲ ꓜꓶ ꓗꓪ ꓬꓳ-ꓦ ꓡꓱ ꓢꓴ ꓐꓴ ꓮꓽ ꓟꓬꓹ ꓠꓬ ꓪꓴ-ꓢ ꓐꓯ ꓘꓶ ꓫꓵꓽ ꓫꓬ ꓕꓳ ꓶ ꓔꓯ ꓕꓲ ꓠꓬꓲ ꓡꓰ ꓕꓲ ꓠꓬꓲ ꓵ ꓢꓲ ꓢꓯꓸ ꓔꓬ ꓟ ꓥ ꓡꓳ꓿ ꓖꓳ ꓡꓱ ꓥ ꓟꓲ ꓪꓴ-ꓢ ꓐꓯ ꓘꓶ ꓫꓵꓽ ꓫꓬ ꓕꓳ ꓶ ꓔꓯ ꓮ ꓡꓲ ꓐꓲ ꓡꓶꓸ ꓔ ꓮ ꓡꓲ ꓐꓲ ꓐꓳ ꓚꓵꓸ ꓔ ꓐꓯˍ ꓟ ꓔꓯ ꓡ ꓞꓳ ꓮꓽ ꓟꓬꓹ ꓠꓬ ꓟꓽ ꓓꓴꓽ ꓙꓽˍ ꓟ ꓟꓲ ꓚꓳꓹˍ ꓟ ꓥ ꓡꓳ꓿ ꓖꓳ ꓡꓱ ꓥ ꓟ ꓪꓴꓸ ꓠꓬꓲ ꓣꓳ ꓐꓴ ꓮꓽ ꓙꓵ ꓪꓴ-ꓢ ꓐꓯ ꓘꓶ ꓫꓵꓽ ꓫꓬ ꓕꓳ ꓶ ꓔꓯ ꓮꓸ ꓫꓵ ꓔꓶ ꓙꓲꓽ ꓑꓶꓸ ꓓꓴ ꓫꓵꓽ ꓫꓬ ꓕꓳ ꓶ ꓔꓯ ꓐꓳ ꓔ ꓐꓯˍ ꓟ ꓔꓯ ꓡꓳꓸ ꓠꓬꓲ ꓓꓴ ꓬꓲ ꓡꓯ꓿ ꓪꓴ-ꓢ ꓐꓯ ꓘꓶ ꓫꓵꓽ ꓫꓬ ꓕꓳ ꓶ ꓐꓯ-ꓐꓴ ꓐꓯˍ ꓟ ꓔꓯ ꓖꓶ ꓥꓳꓽ ꓦꓲ-ꓡꓲ ꓥꓳꓽ ꓗꓪ ꓐꓰ ꓐꓲ-ꓐꓲ-ꓡꓲ-ꓬ ꓐꓯˍ ꓟ ꓫꓸ ꓪ ꓘꓶꓽ ꓗꓪ ꓐꓰ ꓡꓻˍ ꓟ ꓥ ꓡꓳ꓿ ꓐꓯ ꓟꓴ ꓢꓷꓸˍ ꓟ ꓠꓬ ꓕꓳ ꓶ ꓑꓶꓸ ꓮꓽ ꓟꓬꓹ ꓔꓯ ꓐꓯ ꓔ ꓟ ꓥ ꓡꓳ꓿ ꓪꓴ-ꓢ ꓐꓯ ꓘꓶ ꓫꓵꓽ ꓫꓬ ꓕꓳ ꓶ ꓗꓪ ꓫꓵꓽ ꓫꓬ ꓕꓳ ꓶ ꓬꓲ ꓕꓱ ꓮꓽ ꓟꓬꓹ ꓔꓯ ꓔ ꓦ ꓝꓸ ꓦ ꓟ ꓪꓴꓸ ꓠꓬꓲ ꓥ ꓡꓳ꓿ ꓟ-ꓘꓳ ꓕꓳ ꓶ ꓗꓪ ꓣꓳ ꓡꓳꓸ ꓟꓳꓻ ꓪ ꓓꓻˍ ꓡꓳ꓿ ꓠꓴ ꓪꓽ ꓠꓬ ꓟꓴꓽ ꓗꓴꓸ ꓓꓴ ꓓꓴ ꓗꓪ ꓙꓰ ꓢꓲ ꓞꓳ ꓫꓵꓽ ꓞꓳ ꓙꓲꓽ ꓥ ꓔ ꓑꓳꓸ ꓔꓯ ꓶꓼ ꓓꓳ ꓫꓵꓸ ꓓꓳ ꓚ ꓟꓸ ꓖꓶ꓿ ꓟ-ꓘꓳ ꓕꓳ ꓶ 16 ꓕꓱ 15 ꓝꓲꓸ ꓗꓪ ꓟꓳꓻ ꓪ ꓓꓻˍ ꓟ ꓥ ꓡꓳ꓿ ꓪꓴ-ꓢ ꓐꓯ ꓘꓶ ꓶ ꓔꓯ ꓟꓴꓽ ꓗꓴꓸ ꓓꓴ ꓓꓴ ꓡ ꓞꓳ ꓮꓽ ꓟꓬꓹ ꓔꓯ ꓐꓯ ꓟꓸ ꓖꓶ ꓠꓹ ꓟ ꓢꓲ ꓬꓰ-ꓢꓴ ꓡꓰ ꓐꓯ ꓔ ꓟ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓸ ꓠꓯ ꓫꓵꓽ ꓫꓬ ꓟ ꓦ ꓪꓴ-ꓢ ꓟꓲ ꓠꓯ ꓗꓪ ꓬꓯꓼ ꓡ ꓗꓷ ꓠꓯ ꓢꓲ ꓒꓽ ꓬꓰ-ꓢꓴ ꓔꓯ ꓦ ꓡꓱ ꓢꓴ ꓮꓽ ꓟꓬꓹ ꓛꓲ ꓟꓬꓽ ꓡ ꓢꓲ ꓠꓬꓲ ꓙꓱ-ꓣꓴ-ꓢ-ꓡꓱ ꓬꓲ ꓐꓽ ꓗꓪ ꓥ ꓟꓲ ꓦ ꓡꓱ ꓢꓴ ꓮꓽ ꓟꓬꓹ ꓛꓲ ꓟꓬꓽ ꓡ ꓟ ꓔꓯ ꓣꓳ ꓐꓴ ꓡꓳꓸ ꓟꓳꓻ ꓪ ꓓꓻˍ ꓟ ꓥ ꓡꓳ꓿ ꓢꓲ ꓒꓽ ꓬꓰ-ꓢꓴ ꓔꓯ ꓘꓳ ꓣꓴ ꓢꓴ ꓙꓲ-ꓢꓴ ꓢꓲ ꓤ ꓮꓽ ꓟꓬꓹ ꓛꓲ ꓟꓬꓽ ꓡ ꓟ ꓪꓴꓸ ꓠꓬꓲ ꓙꓲ-ꓢꓴ ꓢꓲ ꓤ ꓮꓽ ꓟꓬꓹ ꓠꓬ ꓢꓲ ꓒꓽ ꓬꓰ-ꓢꓴ ꓔꓯ ꓟꓽ ꓡꓳꓸ ꓟꓳꓻ ꓠꓬꓲ ꓢꓲ ꓒꓽ ꓬꓰ-ꓢꓴ ꓐꓯ ꓘꓶꓽ ꓔꓯ ꓟꓽ ꓑ ꓙꓽ ꓠꓬꓲ ꓢꓴ ꓐꓴ ꓐꓱ ꓶ ꓢꓲ ꓒꓽ ꓬꓰ-ꓢꓴˍ ꓐꓰ ꓕꓲ ꓪꓺꓼ ꓔꓬ ꓗꓷ ꓟ ꓝꓲ ꓓꓴ ꓐꓴ ꓬꓲ ꓪꓽ ꓐ ꓙꓽ ꓪˍ ꓟ ꓠ ꓡꓳꓹ ꓪˍ ꓟ ꓫꓸ ꓪ ꓘꓶꓽ ꓔꓯ ꓢꓲ ꓒꓽ ꓬꓰ-ꓢꓴ ꓔꓯ ꓦ ꓡꓱ ꓢꓴ ꓙꓲ-ꓢꓴ ꓢꓲ ꓤ ꓐꓴ ꓮꓽ ꓙꓵ ꓐꓱ ꓶ ꓬꓲ ꓪꓽ ꓑ ꓙꓽ ꓪˍ ꓟ ꓠ ꓡꓳꓹ ꓪˍ ꓟ ꓢꓳ ꓣꓳ ꓟꓶˍ ꓟ ꓔꓯ ꓐꓳ ꓖꓶ ꓔ ꓟ ꓕꓳ ꓶ ꓑꓶ ꓥ ꓡꓳ꓿ ꓪꓴ-ꓢ ꓶꓼ ꓓꓳ ꓫꓵꓸ ꓓꓳ ꓐꓯˍ ꓟ ꓠꓬ ꓦꓲ-ꓡꓲ ꓥꓳꓽ ꓖꓶ ꓥꓳꓽ ꓗꓪ ꓐꓰ ꓡꓻˍ ꓟ ꓥ ꓡꓳ꓿ ꓖꓳ ꓟ ꓠꓬ ꓙꓲˍ ꓟ ꓶꓼ ꓓꓳ ꓫꓵꓸ ꓓꓳ ꓐꓯˍ ꓟ ꓥ ꓡꓳ꓿ ꓢꓲ ꓒꓽ ꓬꓰ-ꓢꓴ ꓐꓯ ꓘꓶꓽ ꓫꓵꓽ ꓫꓬꓹ ꯊꓳꓽ ꓶ ꓔꓯ ꓫꓵꓽ ꓫꓬꓹ ꯊꓳꓽ ꓶ ꓔꓲ ꓑꓶ ꓟꓽ ꓐꓳ ꓗꓷ ꓗꓷ ꓕꓯ ꓫꓵꓽ ꓫꓬꓹ ꯊꓳꓽ ꓶ ꓐꓳ ꓒ ꓐꓴ ꓠꓬ ꓙꓱ-ꓣꓴ-ꓢ-ꓡꓱ ꓡꓳ ꓒꓱ ꓦꓲ-ꓡꓲ-ꓟꓴ꓾ ꓮ-ꓫꓸ꓾ ꓲ-ꓓꓲ-ꓬꓴ-ꓐꓲ-ꓬ꓾ ꓣꓳ-ꓟ ꓟꓴ ꓗꓪ ꓙꓰ ꓢꓲ ꓠꓬꓲ ꓪꓴ-ꓢ ꓐꓯ ꓘꓶꓽ ꓶꓼ ꓓꓳ ꓫꓵꓹ ꓓꓳ ꓔꓯ ꓚ ꓟꓸ ꓖꓶ ꓢꓴ ꓥ ꓡꓳ꓿ ꓢꓲ ꓒꓽ ꓬꓰ-ꓢꓴ ꓔꓯ ꓦ ꓡꓱ ꓢꓴ ꓙꓲ-ꓢꓴ ꓢꓲ ꓤ ꓮꓽ ꓟꓬꓹ ꓠꓬ ꓗꓴ ꓓꓵꓽ ꓞꓳ ꓗꓪ ꓮꓽ ꓟꓬꓹ ꓛꓲ ꓟꓬꓽ ꓡ ꓟ ꓔꓯ ꓟꓳꓻ ꓪ ꓓꓻˍ ꓡꓳ꓿ ꓮꓽ ꓟꓬꓹ ꓛꓲ ꓟꓬꓽ ꓡ ꓟ ꓔꓯ ꓫꓵꓽ ꓫꓬꓹ ꯊꓳꓽ ꓶ ꓟꓽ ꓐꓳ ꓗꓷ ꓧꓶꓸ ꓕꓯˍ ꓡꓰ ꓦ ꓡꓱ ꓒꓳꓹ ꓠꓬ ꓙꓳˍ ꓟ ꓔꓯ ꓟꓳꓻ ꓪ ꓓꓻˍ ꓟ ꓥ ꓡꓳ꓿ ꓪꓴ-ꓢ ꓐꓯ ꓘꓶꓽ ꓫꓵꓽ ꓫꓬꓹ ꯊꓳꓽ ꓶ ꓠꓬ ꓘꓴ ꓜꓲ ꓞꓳ ꓗꓪ ꓐꓰ ꓓꓳ ꓡ ꓟ ꓥ ꓡꓳ꓿ ꓝꓲ ꓓꓴ ꓒꓳ-ꓡꓳ ꓡꓰ ꓐꓯ ꓖꓶ ꓔ ꓟ ꓶꓼ ꓓꓳ ꓫꓵꓹ ꓓꓳ ꓠꓬ ꓶꓼ ꓓꓳ ꓫꓵꓹ ꓓꓳ ꓑꓶꓸ ꓓꓴ ꓥꓪ ꓟꓽ ꓫꓸ ꓔꓳ꓿ ꓮ ꓡꓲꓳ ꓐꓯ ꓠꓬ ꓶꓼ ꓓꓳ ꓫꓵꓹ ꓓꓳ ꓠꓽ ꓙꓲ-ꓢꓴ ꓥ ꓔ ꓑꓳꓸ ꓢꓯꓸ ꓟꓬ ꓝꓸ ꓟꓶ ꓓꓴ ꓪꓴ-ꓢ ꓬꓲ ꓪꓽ ꓠꓬꓲˍ ꓟ ꓥ ꓡꓳ꓿ ꓬꓲ ꓪꓴꓸ ꓠꓬ ꓬꓳ-ꓓ ꓡ ꓞꓳ ꓔꓯ ꓗꓸ ꓠꓯꓸ ꓠꓬ ꓦꓲ-ꓡꓲ ꓡ ꓞꓳ ꓔꓯˍ ꓟꓲ ꓢꓯꓸ ꓟꓬ ꓝꓸ ꓟꓶ ꓡꓰ ꓝꓲ ꓠꓹ ꓟ ꓥ ꓡꓳ꓿ ꓣꓳ-ꓟ ꯊꓳꓽ ꓶ 1 ꓕꓱ 16 ꓚꓲ ꓗꓪ ꓟꓳꓸ ꓡꓳꓸ ꓟꓳꓻ ꓪ ꓓꓻˍ ꓟ ꓥ ꓡꓳ꓿ ꓪꓴ-ꓢ ꓐꓯ ꓘꓶꓽ ꓫꓵꓽ ꓫꓬꓹ ꯊꓳꓽ ꓶ ꓗꓪ ꓮꓽ ꓠꓱ ꓟ ꓦꓬꓼ ꓠꓬꓲ ꓗꓪ ꓣꓱꓽ ꓔꓬ ꓟ ꓡꓲ ꓒꓲꓼ ꓚꓱꓹ ꓔꓯ ꓣꓳ ꓐꓳ ꓡꓳꓸ ꓟꓳꓻ ꓪ ꓓꓻˍ ꓟ ꓥ ꓡꓳ꓿ ꓠꓬꓲꓽ ꓧꓶꓸ ꓕꓲ ꓧꓶꓸ ꓟ ꓪ-ꓔꓲ-ꓗꓷ ꓗꓪ ꓙꓲ ꓙꓲ ꓓꓴ ꓗꓪ ꓮ ꓡꓲ ꓐꓯ ꓔ ꓥ ꓐꓯ ꓠꓬ ꓮꓽ ꓟꓬꓹ ꓛꓲ ꓫꓵꓽ ꓫꓬꓹ ꓟ ꓮꓽ ꓠꓱ ꓕꓯ ꓣꓱꓽ ꓔꓬ ꓟ ꓡꓯꓼ ꓒꓲꓼ ꓐꓰ ꓫꓵꓽ ꓫꓬꓹ ꯊꓳꓽ ꓶ ꓠꓬ ꓝꓸ ꓡꓰ ꓘꓳˍ ꓡꓳ ꓐꓰ ꓐꓯ ꓔ ꓡꓳ꓿ ꓐꓯ ꓟꓴ ꓢꓷꓸˍ ꓟ ꓠꓬ ꓮꓽ ꓠꓱ ꓡꓯꓼ ꓒꓲꓼˍ ꓐꓰ ꓪꓴ-ꓢ ꓐꓯ ꓘꓶꓽ ꓫꓵꓽ ꓫꓬꓹ ꯊꓳꓽ ꓶ ꓠꓬ ꓔꓶꓸ ꓙꓱꓽ ꓫꓱꓹ ꓡꓰ ꓧꓪꓽˍ ꓡꓳ ꓐꓰ ꓡꓳꓸ ꓟꓳꓻ ꓪ ꓓꓻˍ ꓟ ꓥ ꓡꓳ꓿ ꓮꓽ ꓠꓱ ꓡꓯꓼ ꓒꓲꓼ ꓟꓽ ꓙꓳˍ ꓥꓳ ꓐꓯ ꓪꓴ-ꓢ ꓐꓯ ꓘꓶꓽ ꓫꓵꓽ ꓫꓬꓹ ꯊꓳꓽ ꓶ ꓟꓽ ꓙꓳˍ ꓐꓰ ꓐꓯ ꓔ ꓟ ꓥ ꓡꓳ꓿ ꓐꓯ ꓟꓴ ꓢꓷꓸˍ ꓟ ꓠꓬ ꓪꓴ-ꓢ ꓐꓯ ꓘꓶꓽ ꓫꓵꓽ ꓫꓬꓹ ꯊꓳꓽ ꓶ ꓔꓯ ꓐꓳ ꓔ ꓢꓴ ꓫꓵꓽ ꓫꓬꓹ ꯊꓳꓽ ꓶ ꓐꓳ ꓒ ꓐꓴ ꓠꓬ ꓢꓲ ꓒꓽ ꓬꓰ-ꓢꓴ ꓒ ꓕꓲ ꓗꓪ ꓔꓬ ꓢꓲ ꓢꓲ ꓒꓽ ꓬꓰ-ꓢꓴ ꓫꓸ ꓪ ꓘꓶꓽ ꓔꓯ ꓕꓲ ꓞꓳꓹ ꓟꓽ ꓙꓳ ꓐꓳ ꓔ ꓟ ꓟꓽ ꓥ꓿ ꓫꓵꓽ ꓫꓬꓹ ꯊꓳꓽ ꓶ ꓐꓳ ꓒ ꓐꓴ ꓠꓬ ꓘꓴ ꓜꓲ ꓞꓳ ꓗꓪ ꓮꓽ ꓠꓱ ꓟ ꓡꓯꓼ ꓒꓲꓼ ꓔꓯ ꓮꓽ ꓟꓬꓹ ꓛꓲ ꓠꓲꓹ ꓠꓴ ꓢꓲ ꓠꓬꓲ ꓦ ꓡꓱˍ ꓟ ꓟꓲ ꓥꓴ꓿ ꓝꓲ ꓓꓴ ꓒꓳ-ꓡꓳ ꓡꓰ ꓢꓯꓼ ꓖꓶ ꓔ ꓟ ꓐꓯ ꓘꓶꓽ ꓠꓬ ꓖꓳ ꓡꓱ ꓠꓬꓲ ꓬꓲꓼ ꓤ ꓠꓬꓲ ꓤ ꓐꓴ ꓔꓱꓹ ꓔꓱꓹˍ ꓐꓰ ꓦꓰꓼ ꓞꓹ ꓢꓲ ꓟꓷꓽ ꓠꓷꓹ ꓗꓪ ꓐꓰ ꓥ ꓟꓲ ꓥꓪ ꓠꓴꓽ ꯊꓳꓽ ꓶ ꓡꓯꓼ ꓫꓴ ꓗꓪ ꓐꓰ ꓥ ꓟꓲ ꓠꓴ ꓪꓽ ꓔꓯ ꓟꓸ ꓖꓶˍ ꓟ ꓗꓸ ꓟꓲꓽ ꓔꓯ ꓠꓬꓲ ꓔ ꓐꓰ 2 ꓕ-ꓢ-ꓡꓳ-ꓠꓲ-ꓬ 2 ꓕꓱ 15 ꓝꓲ ꓗꓪ ꓐꓳ ꓔ ꓟ ꓥ ꓡꓳ꓿ ꓪꓴ-ꓢ ꓐꓯ ꓘꓶꓽ ꓫꓵꓽ ꓫꓬꓹ ꯊꓳꓽ ꓶ ꓔꓯ ꓢꓲ ꓒꓽ ꓬꓰ-ꓢꓴ ꓟꓽ ꓡ ꓢꓲꓽ ꓧꓶꓸ ꓕꓯ BC 950 ꓐꓰ ꓢꓲ ꓒꓽ ꓬꓰ-ꓢꓴ ꓡ ꓖꓴ ꓗꓸ ꓠꓯꓸ AD 100 ꓘꓳꓼ ꓬꓲ ꓘꓴꓽ ꓗꓪ ꓫꓵꓽ ꓫꓬꓹ ꯊꓳꓽ ꓶ ꓐꓳ ꓒ ꓐꓴ ꓔꓯ ꓪꓴ-ꓢ ꓦ ꓐꓱꓽ ꓟꓴ ꓖꓶˍ ꓟ ꓪꓴꓸ ꓠꓬꓲ ꓐꓳ ꓖꓶ ꓔ ꓟ ꓥ ꓡꓳ꓿ ꓫꓵꓽ ꓫꓬꓹ ꯊꓳꓽ ꓶ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓻˍ ꓡꓳ꓿ ꓪꓴ-ꓢ ꓐꓯ ꓘꓶ ꓫꓵꓽ ꓫꓬꓹ ꓕꓳ ꓶ ꓠꓬ ꓮꓽ ꓟꓬꓹ ꓛꓲ ꓙꓳˍ ꓟ ꓪꓴꓸ ꓠꓬꓲ ꓪꓴ-ꓢ ꓡꓰ ꓢꓯꓼ ꓪꓽ ꓖꓶ ꓔ ꓟ ꓫꓵꓽ ꓫꓬꓹ ꓕꓳ ꓶ ꓔꓯ ꓢꓲ ꓓꓳ ꓠꓹ ꓟ ꓐꓱ ꓶ ꓘꓴ ꓜꓲ ꓞꓳ ꓗꓳ ꓡꓳ ꓠꓯꓸꓼ ꓗꓪ ꓬꓲ ꓙꓵꓹ ꓮꓽ ꓟꓬꓹ ꓛꓲ ꓣꓴ ꓢꓲ ꓢꓲ ꓗꓳ ꓐꓰ ꓞꓶꓽ ꓕꓳ ꓶ ꓗꓪ ꓐꓳ ꓔ ꓟ ꓥ ꓡꓳ꓿ ꓪꓴ-ꓢ ꓐꓯ ꓘꓶ ꓫꓵꓽ ꓫꓬꓹ ꓕꓳ ꓶ ꓔꓯ ꓓ-ꓪꓴ ꓠꓬ ꓦꓯ-ꓐꓱ-ꓣꓴ ꓥꓳꓽ꓾ ꓦꓲ-ꓡꓲ ꓥꓳꓽ ꓐꓯˍ ꓟ ꓖꓶ-ꓡꓲ ꓥꓳꓽ ꓗꓪ ꓐꓰ ꓖꓳ ꓟ ꓡꓰ ꓟꓽ ꓞꓲ ꓮ-ꓣ-ꓟꓯꓼ ꓥꓳꓽ ꓗꓪ ꓐꓰ ꓐꓳ ꓔ ꓟ ꓥ ꓡꓳ꓿ ꓫꓵꓽ ꓫꓬꓹ ꓕꓳ ꓶ ꓔꓯ ꓘꓶꓻ ꓫꓵꓼ ꓡꓴ ꓐꓰ ꓘꓶꓻ ꓫꓵꓼ ꓫꓵꓼ ꓐꓰ ꓟꓳꓻ ꓪ ꓓꓻˍ ꓟ ꓥ ꓡꓳ꓿ ꓘꓶꓻ ꓫꓵꓼ ꓡꓴ ꓠꓬ ꓢꓲ ꓒꓽ ꓬꓰ-ꓢꓴ ꓟꓽ ꓡ ꓢꓲ ꓕꓯ ꓐꓳ ꓔ ꓟ ꓥ ꓢꓲ ꓘꓶꓻ ꓫꓵꓼ ꓫꓵꓼ ꓠꓬ ꓢꓲ ꓒꓽ ꓬꓰ-ꓢꓴ ꓟꓲ ꓠꓯ ꓗꓪ ꓬꓲꓼ ꓡ ꓗꓷ ꓠꓬ ꓔꓯ ꓐꓳ ꓔ ꓟ ꓥ ꓡꓳ꓿